ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꯊꓳ ꓥ ꓟ ꓡꓴꓽ ꓘꓹ ꯊꓳ 10 ꓕꓱ 38 ꓝꓲ ꓗꓪ ꓐꓰ 42 ꓝꓲ ꓗꓪ ꓛꓲ ꓥ ꓡꓳ꓿ ꓬꓰ-ꓢꓴ ꓐꓰ ꓬꓲ ꓛꓳꓽ ꓒꓯꓹ ꓪꓴꓽ ꓠꓬ ꓘꓹ ꓕꓲ ꓘꓹ ꓗꓪ ꓫꓱꓽ ꓛꓲ ꓬꓰˍ ꓡꓳ꓿ ꓖꓳ ꓗꓪ ꓟ-ꓕ ꓟꓬꓱꓽ ꓔ ꓟ ꓤ ꓟꓶ ꓤ ꓕꓲ ꓣꓳ ꓡꓰ ꓬꓰ-ꓢꓴ ꓔꓯ ꓬꓲ ꓦꓲ ꓗꓪ ꓘꓳ ꓣꓴˍ ꓡꓳ꓿ ꓟ-ꓕ ꓬꓲ ꓠꓬꓲ ꓟ ꓟ-ꓡꓲ ꓟꓬꓱꓽ ꓔ ꓢꓴ ꓕꓲ ꓣꓳ ꓠꓬ ꓬꓰ-ꓢꓴ ꓟꓲꓽ ꓙꓬ ꓗꓪ ꓠꓬꓲ ꓠꓹ ꓢꓲ ꓬꓲ ꓐꓯ ꓘꓶꓽ ꓔꓯ ꓠ ꓠꓹ ꓡꓳ꓿ ꓖꓳ ꓡꓱ ꓥ ꓟꓲ ꓟ-ꓕ ꓠꓽ ꓟꓬꓱꓽ ꓟꓬꓱꓽ ꓟ ꓗꓪ ꓐꓰ ꓠꓲꓹ ꓟ ꓩꓴ ꓔꓴ ꓡ ꓠꓬꓲ ꓬꓰ-ꓢꓴ ꓔꓯ ꓡ ꓢꓲ ꓢꓲ ꓒꓽꓳ ꓥꓪ ꓠꓬꓲ ꓟ ꓠꓬ ꓥꓪ ꓕꓲ ꓣꓳ ꓔꓯˍ ꓡꓰ ꓣꓱꓽ ꓙ ꓟꓬꓱꓽ ꓣꓱꓽ ꓔꓬ ꓝꓲˍ ꓟ ꓠꓴ ꓥꓪ ꓔꓯ ꓟꓽ ꓫꓱꓸ ꓤˍ ꓡ꓿ ꓬꓲ ꓥꓪ ꓔꓯ ꓬꓲꓻ ꓙ ꓡ ꓠꓹ ꓟ ꓐꓯ ꓖꓶ ꓐꓯˍ ꓡꓳ꓿ ꓢꓲ ꓒꓽ ꓠꓽ ꓬꓲ ꓔꓯ ꓒꓳꓹ ꓖꓶ ꓢꓲ ꓟ-ꓕ-ꓳ ꓟ-ꓕ-ꓳ ꓠꓴ ꓠꓬ ꓟꓬꓱꓽ ꓮꓽ ꓟꓬꓹ ꓫꓵꓽ ꓟ ꓪꓴꓸ ꓠꓬꓲ ꓙꓽ ꓫꓸ ꓔꓬ ꓐꓷˍ꓿ ꓖꓳ ꓡꓱ ꓥ ꓟꓲ ꓟꓽ ꓙꓳ ꓟꓽ ꓓ ꓟ ꓠꓽ ꓕꓲ ꓫꓵꓽ ꓡꓰ ꓙꓳˍ ꓡꓳ꓿ ꓟ-ꓡꓲ ꓠꓬ ꓟꓬꓽ ꓠꓬꓲ ꓙꓲˍ ꓟ ꓖꓳ ꓕꓲ ꓐꓱ ꓔꓯ ꓢꓲ ꓣꓴ ꓗꓷ ꓠꓬꓲ ꓬꓲ ꓔꓯ ꓐꓰ ꓣꓴ ꓔꓯ ꓙꓰ ꓟꓽ ꓓ ꓐꓯ ꓖꓶˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿